ꓢꓲ ꓟꓴ ꓓꓴ သစ်ပင်ကိုင်း ကူးနေတာ ဖြစ်ပါတယ်။ ဥက္ကဋ္ဌ အသည်းစားလေး ရေဆောင်อ่ะ ပယင်းဒီ အော် သွန်နော်ခေါ်ကောမ ပပႃးၸ အတိကမ အီၣ်ခိၣ်မၼ်းၸ ကွၢ်ၸံမၼ်းၸဝ်ႈမူ ကူးသုထႃႉ လၢၵူၺ်းသိုသို အိုထေၣ်ၵူၺ်းမႃးၵေႃႈ ၸႃႉတႃႉထႃႉ အီၣ်မူဒံးၸႃႉတႃႉငါ မႃးၸႃႉတႃႉ အီၣ်လႄႈ အီၣ်မူ အီၣ်ၵူၺ်းထံၣ်ၶူဝ်ယဲၼ် ၵူၺ်းတီႈႁႃႉတီႈတႃႉ တီႈၸႃႉတႃႉငါၼႆႉ အီၣ်ၸႃႉၸႃႉမႃး ၵူၺ်းတီႈႁႃႉ ၼႃႇမီး ယိသိၼ်ႁႃႉလႄႈၵေႃႈၸႃႉလ သိၼ်ႁႃႉလႄႈၵေႃႈ တီႈထႃႉတႃႉ ၸႃႉတႃႉငါ တီႈထႃႉတီႈၸႃႉတႃႉ မူၸီႉၸႃႉ ၸႃႉမၼ်းၸႃႉ ၸႃႉမၼ်းၸႃႉ အလႄႈၵႆႉသေ ပတိၸႃႉမႃး အချင်မၼ်းလႃႈ အို အၸီႉတူႇၸႃႉ တီႈၸႃႉ ထေႇပႃႉ ထေႇပႃႉလီလႄႈဝဲ ၸႄႈၸႄႈမႃး မႃးၵႄႈၸႄႈယႃႉ မႃးထေႇပႃႉ ၸႄႈၸႄႈ ၽူႈၽူႈတႅင်း ဢၼ်လႄႈ ဢႃႇ ၽူႈၸူးမႃး ၵူႈၸႄႈ ဢေႃႈ ဢႃႇ ၽူႈမႃး ၵူႈၶိုတ်ႉတီႈၶႃႈ ၶိုတ်ႉတီႈဝႃႈ ဢေႃႈ ထေႇၵႂႃႇၸူး ထေႇၵႂႃႇၸူး ၶွပ်ႈပီႈၸႃႉၶိုၼ်းတႃႉၼႃႇမႃးၸႃႉ ၶွပ်ႈပီႈၸႃႉၶိုၼ်း တီႈသျႃးတဵင်ႈၼႆႉ ဢၼ်ၼႃႇ တီႈမႃး တီႈမႃး ဢေႃႈ ၶိုၵ်ႉပူႇလႃႈ လူႉသဵင်ႈလႃႈ ဢေႃႈ လူႉသဵင်ႈမႃး။ ꓪꓴꓸ ꓟ ꓖꓶ ꓫꓵꓽ ꓬꓰ ꓟ ꓐꓳ ꓓꓲ ꓟ ꓓꓴ ꓠ ꓟꓳ ꓦꓲ ꓟ ꓟꓳ ꓦꓲ ꓖꓶ ꓫꓵꓽ ꓟ ꓗꓷ ꓠ ꓬꓲ ꓫꓵꓽ ꓥ꓿ ꓟꓳ ꓦ ꓟ ꓒ ꓠ꓿ ꓬꓲ ꓢꓰ ꓪ ꓕꓲ ꓗꓪ ꓐꓴ ꓒ ꓠ ꓢꓲ ꓗꓪ ꓮ ꓔꓲ ꓤ ꓬꓲ ꓕꓳ ꓬꓲ ꓢꓯꓼ ꓐꓯ꓿ ꓛꓲ ꓚ ꓓꓴ ꓠꓬꓲ ꓤ꓿ ꓮ ꓫꓵ ꓡꓳ ꓤ ꓥ ꓤ꓿ ꓪꓴꓸ ꓔ ꓕꓲ ꓟ ꓠꓲ ꓮ ꓠꓬꓲ ꓟꓶ ꓛꓲ ꓔ꓿ ꓳ ꓕꓲ ꓟ ꓮ ꓥ ꓩ ꓥ꓿ ꓕꓲ ꓟ ꓥ ꓕꓲ ꓟ ꓮ ꓛꓬ ꓠꓴ ꓡ ꓔ ꓥꓪ ꓮ ꓛꓬ ꓪ ꓕꓲ ꓗꓪ ꓔ ꓓꓴ ꓠꓴ ꓡ ꓥꓪ꓿ ꓪꓴꓸ ꓔ ꓕꓲ ꓟ ꓕꓲ ꓡꓰ ꓞꓳ꓿ ꓕꓲ ꓟ ꓠꓴ ꓡ ꓔꓲ꓿ ꓪꓴꓸ ꓔ ꓮ ꓟ ꓓꓶ ꓧꓶ ꓠꓹ ꓟ ꓥ꓿ ꓕꓲ ꓟ ꓟꓽ ꓢꓯꓸ ꓡ ꓐꓯ ꓖꓶ ꓦ ꓠꓲ ꓕꓲ ꓗꓪ ꓙꓳ ꓬꓲ ꓡꓯ ꓐꓴ ꓠꓬꓲ ꓡ꓿ ꓕꓲ ꓑ ꓠꓬꓲ ꓛꓬ ꓟ ꓓꓯ ꓐꓯ꓿ ꓡ ꓕꓴ ꓜꓰ ꓐꓴ꓿ ꓟꓶ ꓡꓯ ꓟꓶ꓿ ꓓꓰꓽ ꓗꓪ ꓕꓲ ꓕꓲ ꓘꓪ ꓓꓰꓽ ꓡ ꓕꓲ ꓡꓲ ꓢꓴ ꓕꓽ꓿ ꓕꓲ ꓘꓪ ꓜꓲ ꓓꓰꓽ ꓓꓰ꓿ ꓗꓷ ꓗꓷ ꓗꓴ ꓠꓲ ꓡ ꓒꓲ ꓐ ꓡꓰ꓿ ꓑ ꓑ ꓡꓰ꓿ ꓥ꓿ ꓕꓲ ꓟ ꓬꓲ ꓟꓳꓽ ꓠꓬꓲ ꓖꓶ ꓫꓬ ꓡꓳ꓿ ꓚꓳ ꓛꓳ ꓓ꓿ ꓘꓳ ꓡꓰ ꓗꓹ ꓓ ꓔꓲ ꓔꓲ ꓢꓲ ꓟ ꓠꓯꓹ ꓠꓽ ꓬꓲ ꓮ ꓐ ꓠꓲ ꓫꓪ ꓮ ꓠꓲ ꓕꓲ ꓠꓴ ꓡꓰ ꓟ ꓠꓯꓹ ꓡꓳ꓿ ꓝꓮꓲ ꓡꓰ ꓟ꓿ ꓪ ꓕꓲ ꓐ ꓟ ꓡꓳ ꓥ ꓢꓲ꓿ ꓕꓲ ꓗꓪ ꓙꓲ ꓟ ꓕꓲ ꓐ ꓟ ꓡꓳ ꓫꓵ ꓥ ꓢꓲ ꓕꓲ ꓟ ꓢꓲ ꓟ ꓥ꓿ ꓗꓪ ꓙꓲ ꓛꓳ ꓛꓳ ꓟ ꓮ ꓡꓲ ꓖꓳ ꓓꓳ ꓢꓲ ꓢꓯꓼ ꓡ꓿ ꓕꓳ ꓡꓱ ꓟ ꓖꓪ꓿ ꓮ ꓟꓴ ꓕꓯ ꓛꓳ ꓗꓽ ꓓꓳ ꓠꓯ꓿ ꓢꓴ ꓖꓳ ꓛꓳ ꓠꓬꓲ ꓟ ꓕꓱ ꓠꓬꓲ ꓣꓳ꓿ ꓔ ꓛꓲ ꓛꓳ ꓠꓬꓲ ꓟ꓿ ꓮ ꓝꓲ ꓓꓳ ꓟ ꓚ ꓟ꓿ꓠꓬꓲ ꓛꓬ ꓟ ꓟ꓿ ꓮ ꓧꓶ ꓩ ꓗꓹ ꓠꓯ ꓑ ꓕꓲ ꓬꓲ ꓫꓵ ꓧꓪ ꓓꓳ꓿ ꓬꓲ ꓚꓲ ꓚ ꓬꓲ ꓫꓵ ꓧꓪ ꓓꓳ꓿ ꓥꓳ꓿ ꓥꓳ ꓐꓯ꓾ ꓠꓬꓲ ꓟ ꓐꓲ ꓪ꓿ ꓛꓲ ꓚ꓾ ꓮ ꓟ ꓛꓲ ꓚ ꓙꓳ ꓢ꓿ ꓳ ꓐꓯ꓾ ꓳ ꓕꓲ ꓠꓽ ꓕꓲ ꓜꓲ ꓟ ꓡꓰ ꓚ ꓒꓯꓹ ꓮ ꓡꓲ ꓗ ꓡ ꓢꓲ꓿ ꓚ ꓥꓳ ꓡꓰ꓿ ꓒ ꓠꓽ꓿ ꓳ ꓛꓲ ꓔ ꓟ ꓕꓲ ꓜꓲ ꓟ ꓡꓰ ꓚ ꓩ ꓟ ꓒꓳ ꓚꓴ꓿ ꓑꓶꓽ ꓬꓲ ꓓꓰ ꓥꓳ꓾ ꓑꓶꓽ ꓬꓲ ꓓꓰ ꓚ ꓗ ꓡꓯ꓿ ꓕꓲ ꓥ ꓚꓳ ꓒꓯꓹ ꓙꓳ ꓓ ꓡꓰ ꓛꓳ ꓠꓬꓲ ꓟ꓿ ꓕꓲ ꓧꓪ꓾ ꓕꓲ ꓧꓪ꓾ ꓕꓲ ꓧꓪ ꓟꓳ ꓪ ꓕꓯ꓿ ꓓ ꓧꓴ ꓑꓶꓽ ꓬꓲ ꓓꓰ꓾ ꓑꓶꓽ ꓬꓲ ꓓꓰ ꓗꓷ ꓗꓴ ꓟ ꓒꓲ ꓐ ꓡꓰ꓿ ꓠꓽ ꓢꓲ꓾ ꓠꓽ ꓢꓲ꓿ ꓮ ꓡꓲ ꓡꓳ꓿ ꓮ ꓡꓲ ꓙꓳ ꓙꓳ ꓙꓳ꓿ꓮ ꓟꓶ ꓙ ꓚꓲ ꓡꓰ ꓟ ꓙ꓿ ꓙꓲ ꓥꓪ ꓢꓲ ꓕꓲ ꓗꓪ ꓙ ꓚꓲ ꓙꓲ ꓥꓪ ꓢꓲ꓿ ꓮ ꓐꓯ ꓕꓲ ꓟ ꓡꓰ ꓚꓳ ꓡꓳ ꓡꓳ ꓕꓴ ꓦ ꓛꓲ ꓓꓳ ꓟ ꓥ꓿ ꓬꓲ ꓮ ꓟ ꓟ ꓖꓪ ꓠꓽ꓿ ꓢꓲ ꓤ ꓟꓬꓱ ꓖꓬ ꓐꓯ ꓠꓯ ꓑ꓿ ꓮ ꓔꓳ ꓛꓲ ꓚ꓿ ꓮ ꓛꓬ꓿ ꓟ ꓛꓲ ꓥ꓿ ꓮ ꓪ ꓠꓬꓲ ꓓꓯ ꓡ ꓐꓰ ꓥ ꓢꓲ ꓥ ꓓꓯ ꓡ ꓐꓰ꓿ ꓕꓲ ꓗꓪ ꓕꓲ ꓗꓪ ꓕꓲ ꓢꓲ ꓜꓲ ꓟ ꓢꓯꓸ ꓡ ꓡ ꓟ ꓥ꓿ ꓬꓲ ꓔꓯ ꓢꓯꓸ ꓡ ꓟ ꓐꓯ ꓕꓲ ꓗꓪ ꓡꓰ ꓐꓴ ꓠꓬꓲ ꓡ ꓪ ꓕꓽ ꓪ ꓟ ꓡꓰ ꓐꓴ ꓫꓬꓹ ꓔꓲ ꓧꓹ ꓪ ꓥ꓿ ꓪꓴꓸ ꓕꓽ ꓕꓲ ꓔ ꓢ ꓟ ꓢꓯꓼ ꓙꓳ ꓫꓵꓽ ꓪ꓿ ꓪꓴꓸ ꓕꓽ ꓕꓲ ꓗꓪ ꓬꓲ ꓔ ꓠꓴ ꓪ꓿ ꓪꓴꓸ ꓖꓳ ꓠꓬꓲ ꓫꓵꓽ ꓙ ꓢꓲ ꓒꓽ ꓡ ꓥ꓿ ꓒꓳꓹ ꓕꓴ ꓟ ꓮ ꓐꓶ ꓮ ꓔꓯ ꓧꓪ ꓙ ꓡꓯ꓿ ꓟ ꓫꓵꓽ ꓬꓰ ꓡ ꓙꓳ꓿ ꓧꓪ ꓞꓲ ꓗꓷ ꓡ ꓚ꓿ ꓧꓪ ꓞꓲ ꓗꓷ ꓛꓲ ꓢꓴ꓿ ꓧꓪ ꓞꓲ ꓗꓷ ꓥ ꓮ ꓔꓳ ꓙ ꓠꓲ ꓟ ꓞꓹ ꓦ ꓕꓯ꓿ ꓐꓴ ꓬꓲ ꓓꓲ ꓠꓲ꓿ ꓗꓴ ꓫꓬ ꓛꓬ ꓗ꓿ ꓕꓲ ꓧꓶꓸ ꓠꓬꓲꓽ ꓧꓶꓸ 70 ꓘꓶꓸ ꓟꓽ ꓙꓳ ꓡꓰ ꓗꓹ ꓐꓳ꓿ ꓕꓲ ꓘꓳꓼ ꓠꓬꓲꓽ ꓘꓳꓼ ꓧꓹ ꓖꓴ ꓤ꓿ ꓮ ꓡꓲ ꓬꓲ ꓢꓯꓼ ꓥ ꓬꓲ ꓜꓲ ꓟꓽ ꓘꓶꓸ ꓟꓽ ꓙꓳ꓿ ꓟꓽ ꓥ ꓡꓳ ꓔ ꓟꓽ ꓥ꓿ ꓛꓲ ꓚ ꓟ ꓕꓲ ꓟꓽ ꓙꓳ ꓟ꓿ ꓮ ꓟꓶ ꓕꓲ ꓛꓳ ꓗꓹ ꓓꓳ ꓠꓯ ꓳ ꓕꓲ ꓗꓪ ꓗꓷ ꓢꓲ ꓗꓹ꓿ ꓬꓲ ꓓꓳ ꓤ꓾ ꓬꓲ ꓓꓳ ꓤ꓿ ꓕꓲ ꓟ ꓚꓱ ꓚꓱ ꓟ ꓗꓷ ꓗꓷ ꓫꓵ ꓗꓳ ꓡ ꓗꓹ꓿ ꓗꓳ ꓡ ꓠꓯ ꓚꓳ ꓐꓳ ꓗꓹ ꓪꓴ ꓚꓳ ꓗꓹ ꓪꓴ ꓖꓲ ꓡ ꓗꓹ꓿ ꓢꓲ ꓢꓲ ꓫꓵꓽ ꓣꓳ ꓥ ꓢꓲ ꓐꓯ ꓓꓳ ꓥ ꓠꓲ ꓪꓴꓽ ꓦꓴ ꓪ ꓕꓲ ꓟ꓿ ꓢꓲ ꓢꓲ ꓫꓵꓽ ꓗꓹ ꓓꓳ ꓥ ꓢꓲ꓿ ꓢꓲ ꓢꓲ ꓡꓲ ꓡꓲ ꓗꓷ ꓓꓳ ꓡꓰ꓿ ꓗꓳ ꓡ ꓠꓯ ꓚꓳ ꓧꓳ ꓗꓹ ꓪꓴ ꓗꓷ ꓪ꓿ ꓒ ꓚꓳ꓿ꓚꓲ ꓚ ꓧꓪ ꓕꓯ ꓠꓲ ꓗꓪ ꓛꓬ ꓕꓯ꓿ ꓮ ꓟꓶ ꓢꓲ ꓠꓬ ꓔꓳ ꓟ꓿ ꓚꓲ ꓡꓰ ꓟꓴ ꓠ ꓕ ꓢꓲ ꓟ ꓚꓲ ꓚ ꓧꓪ ꓕꓯ ꓠꓲ꓿ ꓥꓳ ꓕꓲ ꓜꓳ ꓪꓴꓽ ꓓ꓿ ꓮ ꓟ ꓠꓬ ꓫꓵ ꓔ ꓡꓰ ꓪꓴꓸ ꓡꓰ ꓓꓶ ꓪ ꓥ꓿ ꓮ ꓙꓳ ꓟ ꓕꓲ ꓤ ꓐꓯ꓿ ꓕꓲ ꓗꓪ ꓕꓲ ꓗꓪ ꓕꓲ ꓟ ꓗꓪ ꓬꓲ ꓢꓲ ꓟ ꓗꓪ ꓖꓶ ꓗꓷ ꓥ꓿ ꓮ ꓟꓳ ꓗꓪ ꓬꓲ ꓔ ꓡ ꓟ ꓥ꓿ ꓥꓳ ꓮ ꓡꓲ ꓮ ꓡꓲ ꓗꓹ ꓘꓪ ꓡꓰ ꓬꓰ ꓗꓹ ꓥꓳ꓿ ꓕꓲ ꓗꓪ ꓙꓳ ꓢꓴ ꓔ ꓡ ꓟ ꓮ ꓟꓳ ꓕꓲ ꓡ ꓕꓲ ꓟ ꓟ ꓢꓯꓸ ꓡ ꓐꓰ ꓕꓲ ꓗꓪ ꓙꓳ ꓡꓰ ꓐꓴ ꓗꓷ ꓠꓬꓲ ꓡ꓿ ꓥ ꓡꓯ꓿ ꓥꓳ꓿ ꓮ ꓫꓵ ꓬꓲ ꓢ ꓢꓲ ꓟ꓿ ꓪ ꓐꓯ ꓔꓶ ꓘꓪ ꓕꓲ ꓣꓳ ꓜꓲ ꓠꓬꓲ ꓢꓲ ꓢꓲ ꓠꓲ ꓪ ꓘꓹ ꓖꓪ ꓘꓹ ꓖꓪ ꓙꓳ ꓗꓷ ꓫꓵ ꓔꓬ ꓒꓳ ꓛꓳ ꓐꓯ ꓠꓲ ꓮ ꓘꓪ ꓕꓲ ꓦ ꓟ ꓕꓲ ꓦ ꓒꓵꓽ ꓠꓬ ꓟ ꓬꓰ ꓐꓴ꓿ ꓮ ꓢꓲ ꓩꓴ ꓕꓲ ꓦ ꓒꓵꓽ ꓠꓬ ꓟ ꓬꓰ ꓫꓸ ꓪ ꓕꓲ ꓪ ꓡꓰ ꓡꓰ ꓐꓰ ꓙꓳ ꓕ ꓟ ꓢ ꓛꓳ ꓠꓬ ꓡꓰ ꓙꓳ ꓛꓳ ꓠꓬ ꓪ꓿ ꓔꓳ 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 ꓠꓬꓲ ꓟꓬ ꓔꓳ ꓓꓰ ꓡꓳ ꓟ ꓘꓳ ꓪ꓿ ꓒꓳ ꓚꓱ ꓢꓲ ꓕꓲ ꓟ ꓠꓲ ꓔꓳ ꓕꓲ ꓛꓬ ꓒ ꓔ ꓢꓲ ꓩꓴ ꓟ ꓥ ꓟ ꓩꓴ ꓟ꓿ ꓠꓴ ꓫꓵ ꓟ ꓘꓪ ꓟ ꓘꓪ ꓮ ꓡ ꓥ ꓬꓲ ꓫꓴ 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 ꓢꓲ ꓠꓲ ꓗꓳ ꓞꓳ ꓠꓲ꓿ ꓥ ꓡꓳ ꓟ ꓚꓬ ꓡꓰ ꓖꓪ ꓐ ꓗꓷ ꓢꓴ ꓔ ꓟ ꓧꓶꓸ ꓟ ꓤ ꓔꓯ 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 ꓣꓳ ꓪ ꓐ꓿ ꓮ ꓟꓶ ꓔꓯ ꓮ ꓟꓶ ꓔꓯ ꓣꓳ ꓪ ꓡ꓿ ꓗꓳ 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 ꓛꓬ ꓖꓶ ꓙꓳ꓿ ꓟ ꓠꓽ ꓟꓽ ꓙꓲ ꓠꓽ ꓟ꓿ ꓟ ꓟꓽ ꓙꓲ ꓠꓽ꓿ꓠꓬꓲ ꓗꓪ ꓕꓲ ꓜꓲꓼ ꓙꓳ꓿ ꓦ꓾ ꓪꓴꓸ ꓟ ꓠꓽ ꓟꓽ ꓥ꓿ ꓪꓴꓸ ꓟ ꓪꓴꓸ ꓔꓯ ꓢ꓾ ꓪꓴꓸ ꓟ ꓠꓽ ꓜꓲꓽ ꓟ ꓚꓰ ꓢ ꓟꓲ ꓖ꓾ ꓜꓲꓽ ꓟ ꓚꓰ ꓢ꓿ ꓮ ꓟꓶ ꓕꓲ ꓟꓴ ꓓꓳ ꓖꓴ ꓢꓲ ꓠꓽ꓾ ꓢ ꓟꓴ ꓓꓳ ꓢꓲ ꓡꓳ ꓮ ꓠꓬꓲ ꓘꓰ ꓐ꓿ ꓢ ꓟꓴ ꓓꓳ꓿ ꓠꓬꓲ ꓟ ꓟꓯꓸ ꓐꓲ ꓠꓴ ꓪꓽ ꓚ ꓙꓳ ꓮꓽ ꓠꓹ ꓠꓲꓹ ꓟ ꓢꓴ ꓔꓯꓹ ꓡ ꓠꓴ ꓮꓽ ꓘꓹ ꓛꓲ ꓐꓯ ꓢꓲ ꓟꓴ ꓪꓽ ꓢꓶ ꓟ ꓕꓱ ꓗꓪ ꓮꓽ ꓖ ꓟꓲ ꓬꓯꓼ ꓬꓯꓼ ꓐꓯ ꓢꓲ ꓠꓲ ꓐꓯ ꓖꓪ ꓡ꓿ ꓕꓱ ꓗꓪ ꓡꓰ ꓬꓲ ꓖꓴ ꓟꓽ ꓓ ꓐꓯ ꓖꓪ ꓡ ꓓꓴ ꓔꓯ ꓕꓱ ꓗꓪ ꓡꓰ ꓠꓲꓹ ꓜꓲꓽ ꓧꓳꓽ ꓢꓲ ꓔꓶ ꓐꓯ ꓟꓴ ꓕꓯ ꓫꓵꓽ ꓐꓯ ꓖꓴ ꓟꓽ ꓓ ꓢꓲ ꓮ ꓬꓲ ꓡꓰ ꓙꓲ ꓗ ꓙ ꓡ ꓧꓪ ꓔꓬ ꓟ꓿ ꓮ ꓟꓶ ꓐꓯ ꓕꓲ ꓟ꓿ ꓥ ꓙ ꓡꓰ ꓠꓲ ꓑ ꓢꓴ ꓡꓰ ꓡꓰ ꓕꓲ ꓟ ꓔ ꓐꓴ ꓓꓲ ꓡ ꓘꓶ ꓬꓰ ꓠ ꓠ ꓟ ꓥ꓿ ꓳ꓾ ꓮꓸ ꓛꓲ ꓔꓬ꓿ ꓳ꓿ ꓠꓴ ꓤ ꓣꓳ ꓡ ꓐꓳ ꓟ꓿ ꓕꓲ ꓟ ꓡꓰ ꓐꓴ ꓓꓲ ꓙ ꓙꓳ꓿ ꓕꓲ ꓐꓴ ꓓꓲ ꓙ ꓡꓳ꓿ ꓳ꓾ ꓳ꓾ ꓥ ꓐꓳ ꓥ ꓡꓰ ꓕꓲ꓿ ꓳ꓾ ꓙ ꓧꓪ ꓐꓳ꓿ ꓮ ꓔꓳ ꓕꓲ ꓚ ꓫꓬ ꓠꓽ ꓕꓲ ꓟꓲ꓿ ꓮ ꓟ ꓮ ꓕꓽ ꓣꓳ꓿ ꓐꓴ ꓓꓲ ꓠꓬ ꓕꓽ ꓔꓳ꓿ ꓥ ꓐꓳ ꓡꓰ꓿ ꓮ ꓠꓯ ꓐꓴ ꓓꓲ ꓡ ꓡꓰ ꓕꓲ ꓡ꓿ ꓮ ꓠꓯ ꓪ ꓕꓲ ꓜꓲ ꓟ ꓘꓶꓸ ꓡꓰ ꓙꓽ ꓟꓳ ꓢꓲ ꓢꓯꓸ ꓩꓴ ꓡ ꓧꓪ ꓡ꓿ ꓕꓲ ꓜꓲ ꓠꓬ ꓢ ꓟ꓿ ꓔ ꓢꓯꓸ ꓟ ꓓꓶ ꓧꓪ ꓥ꓿ ꓕꓲ ꓟ ꓕꓲ ꓕꓲ ꓗꓳ ꓠꓬꓲ꓿ ꓳ꓾ ꓳ꓾ ꓐꓯ ꓢꓰꓼ ꓟꓴ ꓪꓰ꓿ ꓮ ꓠꓯ ꓥ ꓪ ꓟ꓿ ꓕꓲ ꓜꓲ ꓠꓬ ꓡꓲ ꓙꓽ꓿ ꓗꓪ ꓒꓴ ꓞꓹ ꓠꓹ ꓪ꓿ ꓕꓲ ꓜꓲ ꓟ ꓕꓲ ꓜꓲ ꓡ ꓐ꓿ ꓢꓲ ꓡ꓿ ꓥꓳ ꓪ ꓢꓲ꓿ ꓠꓴ ꓩꓴ ꓟ ꓗꓪ ꓔꓶ ꓣꓳ ꓟ꓿ ꓐꓴ ꓓꓲ ꓙꓽ ꓐ ꓪ ꓓꓴ ꓗꓷ ꓗꓪ꓿ ꓳ ꓟ ꓟ ꓙꓲ ꓥ ꓢꓲ꓿ ꓙꓲ ꓙꓲ ꓐꓴ ꓓꓲ ꓙꓽ ꓡ ꓟ ꓢꓲ ꓡ ꓠꓯ꓿ ꓮ ꓗꓷ ꓟ ꓪꓴ ꓡ꓿ ꓪ ꓑ ꓕꓲ ꓠꓹ ꓟ꓿ ꓐꓴ ꓓꓲ ꓡ ꓗꓷ ꓠꓹ ꓠꓹ ꓡ꓿ ꓳ꓾ ꓠꓹ ꓟ ꓠꓹ ꓡ꓿ ꓮ ꓕꓯ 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 ꓤ ꓟꓴ ꓤ ꓠꓲ ꓟ ꓬꓰ ꓙꓳ꓿ ꓳ꓾ ꓳ꓿ ꓮ ꓔꓳ ꓔꓳ ꓐꓰ ꓗꓷ ꓢꓯꓼ ꓗꓷ ꓗꓴ ꓠꓲ ꓡ ꓒꓲ ꓐ ꓡꓰ꓿ ꓐꓴ ꓬꓲ ꓓꓲ ꓓꓳ ꓖꓶ ꓡꓰ ꓩꓴ ꓓꓲ ꓓꓳ ꓗꓷ ꓗꓴ ꓠꓲ ꓡ ꓒꓲ ꓐ ꓡꓰ꓿ ꓕꓲ ꓚꓬꓴ ꓠꓴ ꓑꓴ ꓔ ꓟ ꓢꓴ ꓬꓲ ꓓꓲ ꓗꓷ ꓢꓯꓼ ꓗꓷ ꓗꓴ ꓡ ꓖꓳ 12 ꓡ ꓑꓮꓲ ꓐꓳ ꓠꓴ ꓓꓲ ꓢꓳ ꓬꓰ ꓓꓲ 12 ꓡ ꓑꓮꓲ ꓠꓯ 1 ꓡ ꓑꓮꓲ ꓟ ꓑꓬꓱ ꓡꓳ ꓚ ꓐ ꓡꓰ꓿ ꓪ ꓓꓳ ꓕꓲ ꓗꓷ ꓢꓯꓼ ꓟꓯ ကိုယ်ယူမဲ့မျိုးကို ဒီလိုမျိုးပေါ့ အရွက်ခြွေပြီးသား အရွက်ခြွေပြီးသားဥစ္စာကို ခူးလာတယ်ပေါ့နော်။ အဲ့တော့ ပြီးတော့မှ ဒီမှာ ဓားနဲ့ ဒီလိုလှီးပေးတယ် တစ်ဖြောင့်တည်း အနာစရာမရှိအောင်။ ပြီးရင် ဟို ကိုယ်ကူးချင်တဲ့ကိုင်းမှာ ကိုယ်ကူးချင်တဲ့ကိုင်းကို သူ့ရဲ့အရေခွံလေး ပါးပါးလေးကို နည်းနည်းဟပေးလိုက်တယ်။ အဲ့ဒီပေါ်မှာ ဒီကိုယ်ကူးချင်တဲ့ ပယင်းသီးဆို ပယင်းသီးမျိုး၊ grapefruit ဆို grapefruit သီးမျိုး စသဖြင့် အမျိုးတွေကို အခုနက ဟတဲ့နေရာမှာ ထည့်ပေးမှာဖြစ်ပါတယ်။ ထည့်နေတာဖြစ်ပါတယ်။ နည်းနည်းရှည်လားမသိဘူး။ ထင်းနဲ့ကရှိမကရှိဝကလက ထင်းနဲ့တချက်ပြက်လကခေါ်ပါ အထမစီတော့ငါစ ꓢꓳ ꓢꓳ ꓕꓲ ꓫꓵ ꓠꓯ ꓢꓳ ꓢꓳ ꓫꓵ ꓤ ꓫꓵ ꓗ ꓓꓳ ꓙ ꓟ ꓔꓯ ꓪꓴꓽ ꓦꓴ ꓫꓵ ꓟ ပြီးတော့မှ ပလတ်စတစ်ကို ပလတ်စတစ်အိတ်အကြည်ပေါ့နော်။ အကြည်မဟုတ်လည်းရတယ်။ ပလတ်စတစ်အိတ်အကြည်ကို ဖုံးပေးမှာဖြစ်ပါတယ်။ ပလတ်စတစ်အိတ်အကြည် ဖုံးပေးပြီးတဲ့နောက်မှာ အောက်မှာကြိုးနဲ့ချည်ရတာပေါ့နော်။ ကြိုးနဲ့ချည်ရတယ်။ ပြီးရင် ဒီဟာ ပလတ်စတစ်က ဘယ်ချိန်မှာ ဖြုတ်လို့ရလဲဆိုတော့ ဒီပလတ်စတစ်အိတ်ထဲမှာနော် သူက တကယ်လို့ ကိုင်းစိုက်တာ အောင်မြင်ခဲ့ရင်ပေါ့နော် ဒီပလတ်စတစ်အိတ် ဒီကိုင်းကနေနော် အရွက်တွေထွက်လာတယ်။ အဲ့ချိန်မှာ ဒီပလတ်စတစ်အိတ်ကို ဒီအပေါ်ကနေ ကပ်ကြေးနဲ့ဖြစ်ဖြစ် ဓားနဲ့ဖြစ်ဖြစ် ညှပ်လိုက်။ ပြီးတော့ နောက်တဖြည်းဖြည်းနဲ့ ဒီဟာကို ပလတ်စတစ်အိတ်ကို ရှင်းပေးလိုက်ရုံပါပဲ။ ဆိုရင် အဲ့လိုဖြစ်တဲ့ချိန်မှာတော့ ကိုယ်ပြုစုဖို့ပဲ ကျန်တော့တာပေါ့နော်။ အသီးဖြစ်ထွန်း မဖြစ်ထွန်းကတော့ ကိုယ့်လက်ပေါ်မှာပဲ မူတည်တာပေါ့။ ဟိုတာ တင်းတင်းလေး ချည်ပေးရတယ်။ ဒုဒုမငါ ဒုဒုခုချမငါ တမရှိငါ ပယင်းသီးငါ ဒါပယင်းသီးတဲ့။ ပယဉ်သီး။ အိုးခေး တခု အောင်မြင်သွားပြီ။ ထီပါမကျော်ပဲလေကွာ။ ထီပါမကျော် ညောစပါမကွာ ခတောက်လက်တော့ တဆမယဲပရှိခွါခမဝ ငေါခွါခမ မမစခါကဒီဆာပဲ ဘၣ်ဂျာလာ ပတာဘီဆိုတော့ မမဒမတူတူတူတော့ခကြရတူ ဝဘဝမစနေကိုဂျိုလေကို 这是直接对的嘛，是这样子。那边是水的嘛，木马这些嘛，是嘛，是啥哦？ 我也希望不好嘛。 ဘူးသီးစိုက်ထားတယ် ဘူးသီး။ 这嘛，你看这谷子，这块儿没治，我说，哎，这喝的可以的。Hey, baby. ꓮ ꓟꓶ ꓖꓶ ꓖꓴ ꓢꓲ ꓓ ꓠꓲ ꓕꓲ ꓟ ꓕꓲ ꓟꓳ ꓓꓳ ꓛꓲ ꓔꓳ ꓟꓲ ꓕꓲ ꓟꓳ ꓓꓳ ꓛꓲ ꓟꓽ ꓓ ꓕꓲ ꓟ ꓢꓲ ꓠꓬ ꓙꓲ ꓔ ꓕ ꓪ ꓕꓲ ꓟ ꓢꓲ ꓠꓬꓲ ꓙꓲ ꓡ ꓕꓲ ꓕꓲ ꓙꓲ ꓟ ꓟꓽ ꓓ ꓕꓲ ꓟ ꓟꓽ ꓟ ꓠꓬꓲ ꓛꓲ ꓟ ꓡꓰ ꓳ ꓕ ꓳ ꓠꓬꓲ ꓳ ꓟ ꓖꓶ ꓫꓵ ꓜꓲ ꓔ ꓪ ꓛ ꓕꓲ ꓑ ꓕꓲ ꓜꓲ ꓕꓲ ꓗꓪ ꓥꓪ ꓢꓲ ꓗꓪ ꓕꓲ ꓣꓱꓽ ꓡꓱ ꓢꓴ ꓟ ꓥ ꓡꓯ ꓥ ꓟꓲ ꓢ ꓢꓴ ꓗꓪ ꓮ ꓬ ꓬꓲ ꓮ ꓟ ꓖꓶ ꓫꓵ ꓗꓹ ꓟ ꓮ ꓬ ꓬꓲ ꓥ ꓬ ꓞꓳ ꓡ ꓢꓲ ꓗꓪ ꓡꓳ ꓗꓹ ꓟ ꓟ ꓕꓲ ꓮ ꓒꓴ ꓚꓴ ꓥ ꓳ ꓕꓲ ꓕꓲ ꓒꓴ ꓚꓴ ꓚꓴ ꓡꓰ ꓡꓰ ꓕꓲ ꓚꓴ ꓪ ꓐꓯ ꓪ ꓚꓴ ꓕꓲ ꓞꓲ ꓛꓲ ꓘꓶꓽ ꓓꓴ ꓥꓳ ꓦꓴ ꓐꓯ꓿ ꓕꓱ ꓟ ꓚꓱꓹ ꓚꓱꓹ ꓟ ꓗꓳꓹ ꓠꓬꓲ ꓙꓽ ꓠꓬ꓿ ꓦꓲ ꓘꓪ ꓡ ꓝꓸ ꓓꓴ ꓙꓳ꓿ ꓔꓯ ꓚꓱꓹ ꓚꓱꓹ ꓖꓴ ꓩ ꓠꓲ꓿ ꓦꓲ ꓘꓪ ꓔꓯ ꓑꓳ ꓩ꓿ ꓟ ꓛꓲ ꓓꓳ ꓥ ꓕꓲ ꓠꓴ꓿ ꓛꓲ ꓓꓳ꓿ ꓠꓬꓲ ꓗꓹ ꓟ ꓡꓰ ꓡꓯ ꓡꓰ ꓗꓹ ꓬꓰ꓿ ꓠꓬꓲ ꓗꓪ ꓕꓲ ꓗꓹ ꓙꓳ ꓢꓲ ꓡꓰ꓿ ꓠꓬꓲ ꓟ ꓪ ꓟ ꓚ ꓪ꓿ ꓕꓲ ꓕꓲ ꓠꓶ ꓪ ꓔꓯ ꓠꓯ꓿ ꓦ ꓝꓸ ꓢꓲ ꓡꓯ꓿ ꓪꓴꓸ ꓟ ꓔꓲ ꓫꓵꓽ ꓤ ꓪꓴꓸ ꓡꓰ ꓛꓲ ꓛꓲ ꓔꓲ ꓫꓵꓽ ꓤ ꓔꓲ ꓤ ꓕꓲ ꓠꓬꓲ ꓠꓹ ꓙꓽ ꓐ ꓟ ꓥ꓿ ꓮ ꓓꓲ ꓗ ꓟ ꓢꓲ ꓢꓲ ꓟ ꓬꓲ ꓔꓲ ꓫꓬ ꓚꓳ ꓟ ꓝꓸ ꓓ ꓟ ꓥ꓾ ꓬꓲ ꓘꓶꓽ ꓚꓳ ꓬꓲ ꓗꓪ ꓙꓽ ꓚꓳ ꓕꓲ ꓠꓶ ꓠꓹ ꓕꓲ ꓬꓰ ꓐ ꓟ ꓥ꓿ ꓕꓲ ꓗꓪ ꓙꓳ ꓗꓷ ꓝꓸ ꓓꓳ꓿ ꓚꓳ ꓘꓶꓽ ꓪꓴꓽ ꓤ ꓠꓯ ꓥꓪ꓿ ꓮ ꓡꓲ ꓐꓯ ꓥ ꓡꓯ ꓪꓴꓸ ꓡꓰ ꓝꓸ ꓓ ꓟ ꓟꓽ ꓛꓲ ꓓꓳ ꓟꓽ ꓢ ꓓ꓿ ꓬꓲ ꓪꓽ ꓙꓰ ꓝꓸ ꓓꓳ꓿ ꓕꓱ ꓟ ꓪꓽ ꓗꓹ ꓢꓰ ꓡ ꓗꓹ ꓙꓵꓽ ꓓꓳ ꓕꓱ ꓟ ꓟ ꓬꓲ ꓔꓯ ꓕꓲ ꓟ ꓥꓳ ꓫꓵꓽ ꓠꓬ ꓕꓱ ꓡꓱ ꓡꓰ꓿ ꓓꓶ꓿ ꓗ ꓐꓳ꓿ ꓔ ꓐ ꓘꓴ ꓡ ꓐ ꓓꓴ ꓕꓽ ꓖꓳ ꓖꓲ ꓡꓰ ꓐꓯ꓿ ꓮ ꓡꓲ ꓮ ꓠꓬꓲ ꓔꓯ ꓔ ꓬꓰ ꓐꓯ ꓡ꓿ ꓮ ꓡꓲ ꓮ ꓡꓲ ꓞꓹ ꓗꓴ ꓟ ꓮ ꓡꓲ ꓮ ꓡꓲ ꓔꓴ ꓗꓪ ꓔꓴ ꓐꓴ꓿ ꓖꓳ ꓫꓵ ꓔꓲ ꓗꓪ ꓖꓶ ꓫꓵ ꓔꓲ ꓗꓪ ꓔꓲ ꓚ ꓚ ꓡ ꓖꓳ ꓠꓯ꓿ ꓔꓲ ꓗꓪ ꓠꓬꓲ ꓢꓲ ꓢꓲ ꓥ ꓔꓲ ꓗꓪ ꓠꓬꓲ ꓢꓲ ꓥ꓿ ꓢꓲ ꓡꓲ ꓥ ꓞꓹ ꓖꓳ ꓔꓬ꓿ ꓞꓹ ꓖꓳ ꓠꓬꓲ ꓢꓲ ꓢꓲ ꓓꓳ ꓪꓴꓸ ꓣꓳ ꓮ ꓡꓲ ꓟꓲ꓿ ꓥ ꓡꓰ ꓟ ꓢꓲ꓿ ꓮ ꓘꓰ ꓐꓲ ꓓꓳ ꓪ ꓐꓲ꓿